ᐊᐃ, ᑐᙵᓗᒃ. ᓂᕕᕋᓪᓛᓪᓗ, ᖃᓪᓗᖔᓪᓗ. ᑲᑉᐱ! ᓕᕙᖅᑕᖃᕈᓐᓃᖅᑐᐊᓘᕙ? ᐅᓗᐊᑲᓪᓚ! ᓂᐅᕕᕐᕕᒻᒧᑦ ᒪᓕᒍᒪᕕᙵ? ᐄ, ᐄ, ᓂᐅᕕᕐᕕᒃ ᑭᖑᓪᓕᖅᐹᖅ ᓕᕙᖅᑕᖃᙱᑦᑐᖅ. ᕼᐊᐃ, ᑕᑯᓕᒋᑦ. ᕼᐊᐃ. ᐊᑲᖅᓴᖅᑰᔨᙱᑦᑐᖅ ᑕᑯᓵᕋᒃᑭᑦ ᓯᕙᖃᕈᓐᓃᕐᓂᑦᑎᓐᓄᑦ, ᒪᒥᐊᓇᐅᒐᓗᐊᖅ. ᖃᓄᐃᙱᑦᑐᖅ, ᒪᑐᒥᖅᑲᐃ ᐊᑖᑕᓪᓕᐊᕋ ᓕᕙᒥᒃ ᐊᑐᕈᓐᓇᖅᑐᖅ. ᖃᖓ ᓯᕙᑖᓛᖅᑭᓪᓕ? ᐱᓇᓱᐊᕈᓰᓛᖅᑐᒥᒃ? ᐋᒃᑲ, ᑕᖅᑭᐅᓛᖅᑐᒥᒃ ᑭᓯᐊᓂ ᓯᕙᑖᓛᖅᑐᒍᑦ. ᑕᖅᑭᐅᓛᖅᑐᒥᒃ? ᓱᓇᐃᓕᖅᑯᖓᓕ ᓯᕙᖃᙱᓪᓗᖓ? ᕼᐋ? ᕼᐋ? ᐄ, ᒪᒥᐊᑦᑐᖓᐅᒐᓗᐊᖅ. ᐅᓇ ᖃᓄᐃᔾᔮᙱᑦᑑᒐᓗᐊᖅ. ᐄ, ᖃᓄᐃᔾᔮᙱᑦᑐᖓ ᐅᓇ ᓯᕙᙱᐊᓘᒻᒪᑦ ᑖᓐᓇ. ᓱᓇᐃᓕᖅᑯᖓᓕ, ᓱᓇᐃᓕᖅᑯᖓᓕ, ᐅᓗᐊᑲᓪᓚ. ᐊᕕᙵᐃᑦ ᓂᕆᓲᖓᓂᒃ ᓂᕆᔾᔮᙱᒻᒥᒐᕕᑦ, ᐅᑕᖅᑭᒋᐊᑐᔾᔮᙱᑦᑐᑎᑦ ᐅᒥᐊᕐᔪᐊᕐᒥ. ᑭᓱᒥᒃ ᓂᕆᓲᖑᒐᕕᑦ? ᐸᐅᕐᖓᕐᓂᒃ ᐊᒻᒪᓗ ᓄᓇᒥᐅᑕᕈᓘᔭᕐᓂᒃ ᑎᖓᐅᔭᕐᓂᓪᓗ. ᐄ, ᒪᒪᕈᓇᙱᓪᓗᖅᐹᓗᒃ. ᐄ, ᐊᐱᕆᒐᓱᑐᐃᓐᓇᖅᑐᖓ. ᕿᐊᙱᒃᑲᓐᓂᓚᐅᕆᑦᑐᖅ. ᕿᐊᙱᒃᑲᓐᓂᓚᐅᕆᑦᑐᖅ. ᕿᐊᓇ. ᓕᕙᖅᑐᕈᒪᓗᐊᓕᖅᖢᖓ ᑭᓯᐊᓂ ᓯᕙᖅᑕᖃᙱᒻᒪᑦ. ᐆ, ᓯᕙᑦᑖᓛᖅᑐᐊᓘᒐᓗᐊᖅ, ᐊᕼᐊᐃᓛ. ᐊᓯᐊᓂᑦᑐᓕᕆᒃᑲᓐᓂᖔᓚᐅᕆᑦᑐᖅ. ᕼᐋ? ᐅᓰᒪᓗ ᓯᕙᖅᑕᖃᕈᓐᓃᖅᑐᖅ. ᐅᑯᐊᓕ ᓯᕙᑉᐸᐅᔭᐅᓂᖅᐹᖅ ᐃᓅᓯᓕᒫᓐᓂ ᑕᑯᓚᐅᖅᓯᒪᔭᓐᓂᒃ. ᐊᕼᐊᓗᒍᓐᓇ, ᓱᐊᓗᒍᓐᓇ ᑐᙵ. ᐃᓅᔪᖓᓕ. ᓂᕆᖃᓱᒻᒪᕆᓕᖅᑭᙵ. ᐄ, ᑕᐃᒪᐅᙱᑦᑑᒐᓗᐊᖅ. ᐊᓯᖓᓂᑦᑐᖅ ᓂᕆᓪᓚᕆᒻᒥᒃ ᑕᐃᒃᑲ ᑖᕙᓂ ᐃᓐᓇᒃᑯᑦ ᐃᑦᓱᐊ ᓂᕆᔭᖓ ᑕᑯᑦᑕᓕᕈᒃ, ᑕᐃᒃᑲ ᑕᑯᓕᕈᒃ. ᐄ, ᑕᒡᒐᐅᓇ, ᑕᑯᒋᑦ, ᑕᑯᒋᑦ. ᑕᒡᒐ ᐅᕙᖓ ᐱᖓᓱᐊᑦᑕᓚᐅᕆᑦ. Peanut butter-ᓕ ᐊᒻᒪ ᐸᐅᕐᖓᐃᓕ ᐱᒪᐅᑦᑐᐃᓐᓇᐅᑕᖅᑐᖅ. ᒪᒪᖅᑲ, ᒪᒪᖅᑐᐊᐱᒃ ᐅᓇ. ᐊᐃ, ᖃᓗᐃᑦᑐᐊᐱᒃ ᐅᕙᑖᖅᑲ, ᒪᒪᖅᑐᐃᓐᓈᓗᒃ, ᐊᐃ. ᐄ, ᒪᒪᖅᓲᒐᓗᐊᖅ ᑭᓯᐊᓂᓕ ᓯᕙᐅᙱᒻᒪᑦ. ᐊᓗᓇ. ᖃᓗᐃᑦᑐᐃᓐᓈᓗᒃ. ᐊᐃ. ᓯᕙᑐᐃᓐᓈᒥᓕᓐᓇ, ᓯᕙᖅᑕᓕᖓᓐ. ᐊᐃ. ᐊᐃᓛ, ᖃᓄᖅᑐᖅ, ᑭᓯᐊᓂᒎᖅ ᑕᖅᑭᒐᓛᖅᑕᑦᑎᓐᓂᖃᐃ ᓯᕙᖅᑖᓛᖅᑐᒍᑦ ᐃᖃᓗᓐᓂ. ᐅᒥᐊᕐᔪᐊᖃᓕᖅᑲᑦ. ᓱᓕᐊᓗᐃᒃᑯᐊ ᐅᒥᐊᕐᔪᐊᑦ. ᐊᐃᓛ. ᑕᖃᓛᓕᖅᑐᒍᓪᓕ, ᓯᕙᖅᑐᖅᑕᐅᒐᓱᐊᒪᖓᓕᕋᑖᖅᑐᒍᓪᓕ. ᖃᓄᐊᓗᒃᑭᐊᖓᐃ ᓂᕿᓐᓇᓯᐊᓂ ᒪᒪᖅᓴᖅᑕᓚᖓᒻᒪᑦ, ᒪᒪᖅᓴᖅᑕᔮᖓᑉᐸᑦ ᑖᒃᑯᓂᖓ. ᐆ, ᑖᓐᓇ ᐊᐱᖅᑯᑎᑦᓯᐊᕙᒃᐹᓗᒃ ᐅᓗᐊᑲᓪᓚ. ᑕᐃᒪᓕ ᒪᓚᐃᔭ ᖃᐅᔨᒪᓂᖅᓴᖅ. ᐊᓗᓇ ᒪᓚᐃᔭᒥᖓᐃ ᐊᐱᕆᔭᖅᑐᒃᑲᐃᓐᓇ. ᒪᓚᐃᔭ, ᒪᓚᐃᔭ, ᒪᓚᐃᔭ. ᑖᒃᑯᓂᖓ ᓂᕿᓂᒃ ᒪᒪᖅᓴᓚᖓᓗ, ᓯᕙᖅᑐᖅᑎᑐᐃᓐᓈᓗᓕᓐᓇ. ᐊᕼᐊᐃᓛ. ᐄ, ᑕᕝᕙᖓ ᑕᒧᐊᑐᐊᖅᑲᑦ ᓂᕆᑐᐊᖅᑲᑦ, ᒪᒪᖅᓴᙱᑐᐊᖅᑲᑦ, ᖃᓄᐊᓗᓪᓕ ᑕᐃᒪ? ᐄ, ᒪᒪᖅᓴᓚᖓᔪᓕᓐᓇ ᐅᕙᖓ ᐆᔪᓕᐅᖅᑕᖓᓂᒃ. ᐃᓕᑉᐸᓪᓕᐊᓕᕋᒪ ᑰᖃᕐᕕᒻᒧᑦ. ᑳᕕᒡᓗᐊᓪᓚᕆᒃᑐᖓ. ᑕᐃᒪᑐᖅ ᖃᓄᐊᓗᒃ ᓯᕙᖅᑕᖃᕐᓂᐊᖅᑯᖅ. ᑭᓱᓱᓐᓂᐊᐱᒃ ᐅᓇ? ᐄ, ᑖᓐᓇ ᐊᓈᓇᑦᓯᐊᖅ ᐆᔪᓕᐅᖅᑕᒥᓈᐱᒃ ᐊᑐᖅᑐᕕᓂ. ᐄ, ᐊᕼᐊᐃᓛ. ᐆᑦᑑᑕᓐᓇᓕᖅᑲᐃᓕ ᒪᓚᐃᔭᐅᑉ ᐆᑦᑕᒥᓈᐱᐊ ᒪᒪᖅᑐᕕᖔᓗᒃ. ᐄ, ᐋᒃᑲ ᓱᓕ ᐆᙱᓗᐊᕐᖓᑦ. ᑕ, ᐸᐅᕐᖓᖅᐸᖅᑐᑲᐃᓐᓈᐱᓕᕆᑦ. ᐊᕼᐊᐃᓛ. ᓯᕙᖅᑐᖅᑎᑑᖓ, ᑕᒪᖓ ᐆᑦᑐᖅᑕᓕᕆᓪᓕ. ᐄ, ᑕᕝᕙ ᐅᕙᖓ ᒪᒪᕆᓕᖅᐹᕆᓲᖓ ᑕᒡᒐ. ᐄ, ᑖᒃᑯᐊ ᐸᐅᕐᖓᖅᐸᐃ ᒪᒪᕆᔭᐅᓲᕕᙶᓗᐃᑦ ᓂᕿᑦᓯᐊᕚᐱᐅᒻᒪᑕ ᐃᑉᐱᑎᒥᖓᓄᑦ, ᓰᕐᓇᖅᑐᐊᐱᐅᑦᓱᑎᓪᓗ. ᐄ, ᓯᕙᖅᑕᖃᙱᒻᒪᑦ ᐅᓪᓕᒐᓱᒃᑯᒪ ᑭᓯᐊᓂ. ᐋᒃ, ᐋᒃ, ᓯᕙᖅᑐᖅᑎᑑᖓ, ᑕᒪᖓᓕ ᐆᑦᑐᖅᑕᓕᕆᓪᓕ. ᐄ, ᑕᕝᕙ ᒪᒪᕆᓕᖅᐹᕆᓲᒃᑲ ᑕᒡᒐ. ᐅᕙᖓᑦᑕᐅᖅ. ᐅᓇ ᓯᕙᐅᔭᙱᒃᑲᓗᐊᕐᖓᑦ ᒪᒪᖅᑐᕕᑦᑐᐊᕌᓗᒃ. ᐄ, ᑖᒃᑯᐊ ᓂᕿᑦᓯᐊᕚᐱᐅᒻᒪᑕ ᒪᒪᖅᑐᐊᐱᒃ, ᐊᑏ ᐸᓚᐅᒑᖅᑐᓕᕐᒥᒋᑦ. ᓯᕙᖅᑕᖃᙱᒻᒪᑦ ᒪᒪᕆᓂᖅᐹᕆᖃᓯᐅᑎᓂᐊᓕᖅᑕᕋ ᓂᕿᓂᒃ. ᒪᒪᕐᓂᖅᐹᖓᓂᒃ ᓱᓕ ᐱᕋᓱᐊᓚᐅᙱᑦᑐᑎᑦ. ᖃᐅᔨᒪᓕᖅᑯᖓ ᓱᒻᒪᑦ ᑖᓂ ᒪᒪᖅᓴᓂᖅᐹᖑᓲᖑᒻᒪᑦ ᐸᓚᐅᒑᕐᓂᒃ. ᒪᒪᖅᑐᕕᑦᑐᐊᕌᓗᐃᑦ. ᒪᒪᕆᓂᖅᐹᕆᖃᓯᐅᑎᓂᐊᓕᖅᑕᒃᑲᑦᑕᐅᖅ ᓂᕿᓕᒫᓂᒃ. ᐆᑦᑐᐊᐱᐅᔪᓕᐅᖅᑕᕋ. ᒪᒪᕆᔭᐅᓂᖅᐹᖑᓲᑦ ᐆᔪᓕᐅᖅᐸᑦᑕᒃᑲ ᑐᒃᑐᒥᓂᒃ. ᐄ, ᐊᕼᐊᐃᓛ. ᐆᑦᑐᖅᑕᓐᓇᓕᖅᑲᐃᓕᒪᓚᐃᔭᐅᒃ, ᐆᑕᒥᓈᐱᐊ ᒪᒪᖅᑐᕕᙶᓗᒃ. ᐅᓇᑦᑕᐅᖅ ᒪᒪᖅᑐᕕᑦᑐᐊᕌᓗᒃ. ᓱᒻᒪᑦᑕᐅᖅᑭᐊᖓᐃ ᐸᓂᖅᑐᓂᒃ ᓂᕿᓐᓇᕐᓂᒃ ᓂᕆᓐᓇᖃᑦᑕᕐᓂᕋᓗᐊᕆᕗᖓ. ᐅᓇᓕ ᒪᒪᕆᓂᖅᐹᕆᖃᓯᐅᑎᓂᐊᓕᖅᑕᕋ. ᑐᒃᑐᒥᓂᖅ ᐆᔪᖅ. ᑭᓯᐊᓂ ᒪᒪᒃᑲᓐᓂᒻᒪᕆᒃᑲᔭᖅᓱᖅ ᓯᕙᖅᑕᖃᕐᓂᖅᑲ, ᓯᕙᖃᒻᒪᕆᓪᓗᒍ. ᐊᕼᐊᐃᓛ, ᐱᑕᖃᑐᐃᓐᓇᕆᐊᓕᒃ. ᕼᐋ? ᓯᕙᖃᖅᑭᑦ? ᐊᕼᐊᐃᓛ, ᐱᖃᑎᐊᓗᒐᐃᓐᓇᒪᑐ, ᖁᒥᐅᓯᒪᔪᐊᐱᐅᒻᒪᑦ ᑕᐅᓯᒻᒥᐅᓂᒃ, ᐅᖃᐅᑎᓚᐅᖅᓯᒪᔪᒐᒃᑯ, ᓯᕙᙱᐊᓘᒐᕕᑦ, ᐋᒃ, ᑕᒡᒐ. ᑕᕝᕙᐅᓇ ᒪᑐᒥ ᖁᒥᐅᓯᒪᔪᐊᖅ ᑕᐅᓯᐊᐱᒻᒥ, ᐅᖃᐅᑎᔪᒐᒃᑯ ᓯᕙᙱᐊᓘᒐᕕᑦ ᑕᒡᒐ, ᐋᒃ. Woohoo! ᐆᐃ. ᐊᕼᐊᐃᓛ. ᐊᕼᐊᐃᓛ, ᓇᑯᕐᒦᖓᐃ ᒪᑐ. ᖁᔭᓐᓇᒦᓪᓚᕆᐅᔭᓪᓕ, ᓂᕿᓂᒃ ᐆᓪᓕᑎᑕᐅᖅᑲᐅᒐᒪ ᐃᓕᓪᓕᓐᓄᑦ. ᖃᓄᐊᓗᒃ ᓱᒻᒪᑭᐊᖅ ᓂᕆᖃᑦᑕᕐᓂᙱᒻᒥᔪᖓ ᓂᕿᓂᒃ. ᓯᕙᖅᑐᖅᑎᑐᐃᓐᓇᐅᖃᑦᑕᓚᐅᖅᓯᒪᒐᒪ ᐃᓛ. ᐅᑯᐊ ᒪᒪᕆᓂᖅᐹᕆᓕᖅᑕᒃᑲ ᓂᕿᑦ. ᐸᐅᕐᖓᖅᐸᒃ, ᐸᓚᐅᒑᖅ, ᐊᒻᒪᓗ ᑐᒃᑐᒥᓂᖅ ᐆᔪᖅ ᒪᒪᕆᓂᖅᐹᕆᓕᖅᑕᕋ ᓂᕿᓕᒫᓂᒃ ᓄᓇᕐᓗᐊᓕᒫᒥ. ᓯᕙᙱᐊᓘᕕᑦ ᓱᓕ? ᐄ, ᓯᕙᙱᐅᒐᓗᐊᖅᑐᖓ. ᑭᓯᐊᓂ ᓯᕙᖅᑐᖅᑎᑑᖓᐅᒍᓐᓃᖅᑐᖓ. ᐊᕼᐊᓕ, ᓱᒻᒪᐃᓐᓇ? ᓂᕿᑦᑐᖅᑎᑑᖓ. ᑕᑯᑯᓗ ᓂᕿᑦᑐᖅᑎ. ᑎᑎᕋᖃᑦᑕᕆᑦᓯ ᑕᑯᒋᓇᐃᒧᑦ, ᐃᓄᐃᑦ ᑕᑯᓐᓇᕋᑦᓴᓕᕆᔨᒃᑯᓐᓄᑦ, P.O. Box 700, ᐃᖃᓗᐃᑦ, ᓄᓇᕗᑦ, X0A 0H0. ᐅᕝᕙᓘᓐᓃᑦ ᖃᕆᓴᐅᔭᒃᑯᑦ ᑕᑯᓂᐊᕐᓗᒍ takuginai.ca. ᑎᑎᕋᖃᑦᑕᕐᓗᓯᓘᓐᓃᑦ kids@inuitbroadcasting.ca.